ꓮꓽ ꓙꓵ ꓢꓴ ꓧꓪ ꓧꓪ꓿ ꓓꓽ ꓪꓴꓸ ꓠꓬ ꓥ ꓠꓬꓲꓸ ꓟꓲ ꓮꓽ ꓐꓽ ꓦꓬꓼ ꓠꓬꓲ ꓗꓪ ꓥ ꓥꓪ ꓚꓲ ꓛꓬ ꓔꓯ ꓥ ꓟꓲ ꓫꓸ ꓕꓱ ꓘꓶꓽ ꓫꓸ ꓕꓱ ꓠꓹ ꓟ ꓬꓲ ꓙꓵꓹ ꓖꓶ ꓡ ꓢꓴ ꓟꓬꓱꓽ ꓙ ꓢꓴ ꓔꓯ ꓥ ꓟꓲ ꓮꓽ ꓘꓶꓸ ꓫꓸ ꓟꓳ ꓐꓰ ꓐꓯ ꓠꓲꓹ ꓫꓵˍ ꓡꓳ ꓥ꓿ ꓢꓴ ꓑꓹ ꓣꓳ ꓟꓸ ꓟꓲ ꓑ ꓙꓽ ꓗꓷ ꓟ ꓐꓰ ꓕꓲ ꓡꓰ ꓥ ꓣꓳ ꓦ ꓕꓲ ꓒꓳꓹ ꓗꓪ ꓦ ꓗꓪ ꓟ ꓐꓹ ꓐ ꓠꓬ ꓣꓳ ꓦ ꓡꓱ ꓔꓬ ꓟ ꓐꓹ ꓐ ꓪꓴ-ꓢ ꓥ ꓟ ꓔꓯ ꓣꓳ ꓕꓲ ꓣꓳ ꓡꓰ ꓕꓲ ꓣꓳ ꓢꓷꓸ ꓔꓬ ꓟ ꓥꓳ ꓥ꓿ ꓖꓳ ꓡꓱ ꓥ ꓟꓲ ꓣꓳ ꓧꓪꓽ ꓖꓳ ꓓꓱ ꓕꓲ ꓒꓳꓹ ꓗꓪ ꓥ ꓟꓲ ꓥ ꓣꓳ ꓧꓪꓽ ꓖꓳ ꓓꓱ ꓕꓲ ꓒꓳꓹ ꓗꓪ ꓐꓯ ꓠꓬ ꓣꓳ ꓔꓯ ꓦꓵ ꓡ ꓢꓴ ꓦꓵ ꓝꓲ ꓡ ꓢꓴ ꓥ ꓣꓳ ꓔꓯ ꓦꓵ ꓡ ꓝꓲ ꓢꓲ ꓠꓬꓲ ꓣꓳ ꓔꓯ ꓦꓵ ꓪꓴꓽ ꓡ ꓢꓴ ꓥ ꓦꓵ ꓪꓴꓽ ꓡ ꓢꓴ ꓣꓳ ꓐꓹ ꓐ ꓣꓳ ꓧꓪꓽ ꓖꓳ ꓓꓱ ꓕꓲ ꓒꓳꓹ ꓗꓪ ꓟ ꓮꓽ ꓐ ꓠꓬ ꓣꓳ ꓕꓲ ꓗꓪ ꓠꓬꓲꓸ ꓠꓸ ꓔꓬ ꓢꓴ ꓠꓬ ꓕꓲ ꓣꓳ ꓡꓰ ꓕꓲ ꓣꓳ ꓮꓽ ꓟ ꓖꓶ ꓮꓽ ꓐ ꓙꓳ ꓥꓳ ꓐꓰ ꓙꓳ ꓟ ꓑꓶꓸ ꓓꓴ ꓣꓳ ꓕꓲ ꓗꓪ ꓠꓬꓲꓸ ꓠꓸ ꓔꓬ ꓐ ꓡ ꓟ ꓥꓳ ꓥ꓿ ꓖꓳ ꓟ ꓑꓶꓸ ꓓꓴ ꓕꓲ ꓣꓳ ꓡꓰ ꓕꓲ ꓣꓳ ꓥ ꓟꓲ ꓣꓳ ꓮꓽ ꓐ ꓙꓳ ꓟ ꓡꓰ ꓐꓰ ꓕꓲ ꓡꓰ ꓥ ꓠꓬꓲꓸ ꓟꓲ ꓥꓪ ꓚꓲ ꓛꓬ ꓥ ꓟꓲ ꓥ ꓥꓪ ꓮꓽ ꓐ ꓔꓯ ꓟꓳꓸ ꓪ ꓔꓲ ꓫꓸ ꓕꓱ ꓠꓲꓹ ꓫꓵˍ ꓥ꓿ ꓥꓪ ꓚꓲ ꓛꓬ ꓥ ꓟꓲ ꓣꓳ ꓕꓲ ꓗꓪ ꓔꓬ ꓢꓴ ꓮꓽ ꓙꓵ ꓢꓷꓸˍ ꓟ ꓐꓰ ꓕꓲ ꓡꓰ ꓥꓪ ꓚꓲ ꓛꓬ ꓮꓽ ꓐ ꓟꓬꓱ ꓠꓬ ꓥ ꓢꓷꓸ ꓔ ꓟ ꓐꓰ ꓕꓲ ꓡꓰ ꓥꓪ ꓒꓲ-ꓡꓲ-ꓟꓷ ꓟꓬꓱ ꓥꓳ ꓥ꓿ ꓥꓪ ꓔꓯ ꓠꓬ ꓥ ꓮꓽ ꓐ ꓔꓯ ꓢꓷꓸ ꓢꓴ ꓔꓲ ꓥꓪ ꓔꓯ ꓢꓷꓸ ꓢꓴ ꓠꓬ ꓟꓳꓻ ꓕꓯ ꓠꓬ ꓮ ꓡꓲ ꓐꓯˍ ꓐꓯ ꓠꓬ ꓟꓬꓽ ꓠꓬꓲ ꓕꓲ ꓐꓱ ꓟ ꓠꓬ ꓮ ꓠ ꓠꓬꓲ ꓑꓸ ꓡ ꓟ ꓠꓬ ꓞꓳ ꓑꓬꓱꓽ ꓮꓽ ꓘꓶꓸ ꓫꓱꓸ ꓧꓪ ꓕꓲ ꓐꓯˍ ꓥ꓿ ꓮꓽ ꓙꓵ ꓒꓴ ꓟꓬ ꓮꓽ ꓙꓵ ꓪꓽ ꓧꓪ ꓐꓯ꓿ ꓖꓳ ꓡꓱ ꓥ ꓟꓲ ꓥꓪ ꓠꓬ ꓪꓽ ꓠꓲꓹ ꓟꓽ ꓫꓵ ꓥ ꓐ꓿ ꓥꓪ ꓧꓪꓽ ꓖꓳ ꓓꓱ ꓕꓲ ꓒꓳꓹ ꓒꓬꓱꓼ ꓟꓬ ꓕꓲ ꓐꓯ ꓠꓬ ꓮꓽ ꓘꓶꓸ ꓪꓽ ꓠꓲꓹ ꓟꓽ ꓫꓵ ꓕꓲ ꓔ ꓥ꓿ ꓕꓲ ꓧꓪꓹ ꓚꓱꓹ ꓕꓯ ꓥ ꓠꓬ ꓮ ꓒꓶ ꓒ ꓗꓪ ꓙꓰ ꓕꓯ ꓪꓽ ꓙꓱꓽ ꓐꓰ ꓡ ꓢꓴ ꓮꓸ ꓠꓬ ꓟ ꓮꓸ ꓠꓬ ꓕꓲ ꓣꓳ ꓥ ꓡꓲ ꓢꓴ ꓟ ꓮꓽ ꓐ ꓡꓯꓸ ꓢꓷꓸ ꓖꓳ ꓡꓱ ꓥ ꓟꓲ ꓥꓪ ꓔꓯ ꓟꓽ ꓢꓷꓸ ꓥ꓿ ꓬꓲ ꓠꓬ ꓡ ꓐꓰ ꓠꓬ ꓪ ꓔ ꓡ ꓗꓪ ꓟꓳꓻ ꓡꓯꓽ ꓘꓳ ꓕꓯ ꓟꓸ ꓒ ꓧꓪꓸ ꓧꓪ ꓐꓯ ꓥ ꓐ ꓔꓯ ꓧꓪꓸ ꓧꓪ ꓧꓪꓸ ꓧꓪ ꓟꓸ ꓒ ꓐꓯ ꓥꓪ ꓡꓯꓸ ꓟꓳꓻ ꓐꓰ ꓠꓬ ꓟꓸ ꓒ ꓕꓲ ꓟ ꓠꓴ ꓠꓬꓲ ꓟ ꓥꓳ ꓕꓲ ꓠꓽ ꓠꓬꓲ ꓥ꓿ ꓖꓳ ꓕꓯ ꓥꓪ ꓠꓲꓹ ꓟ ꓘꓴꓽ ꓓꓴꓽ ꓙꓽ ꓟ ꓠꓬ ꓙꓲ ꓙꓲ ꓛꓳꓽ ꓟ ꓓꓴꓽ ꓙꓽ ꓠꓲꓹ ꓫꓵ ꓓꓰ ꓐꓯ ꓠꓲꓹ ꓫꓵ ꓥ꓿ ꓪꓴꓸ ꓕꓯ ꓕꓲ ꓧꓪꓹ ꓙꓳ ꓟ ꓠꓬ ꓥ ꓗꓪ ꓖꓶ ꓟꓲ ꓗꓪ ꓟꓸ ꓒ ꓪꓴꓸ ꓟꓲ ꓬꓯꓼ ꓪꓴ-ꓢ ꓟꓬꓱꓽ ꓬꓰ ꓔꓬ ꓟ ꓗꓪ ꓥ ꓖꓶ ꓟꓲ ꓗꓪ ꓥ ꓟꓲ ꓗꓪ ꓙꓰ ꓕꓯ ꓑꓲꓽ ꓕꓶꓻ ꓟꓬ ꓕꓲ ꓝꓲꓸ ꓟ ꓗꓪ ꓟꓸ ꓒ ꓪꓴꓸ ꓟꓲ ꓬꓯꓼ ꓦ ꓟꓬ ꓜ ꓶꓼ ꓙ ꓡꓯ ꓐꓯ ꓢꓲ ꓮꓽ ꓔꓳ ꓤ ꓠꓱ ꓔꓬ ꓐꓴꓽ ꓟ ꓑꓶꓸ ꓓꓴ ꓥ ꓕꓲ ꓙꓰ ꓠꓬꓲ ꓦ ꓟꓬ ꓜ ꓶꓼ ꓙ ꓬꓰ ꓕꓯ ꓟꓳꓼ ꓡꓳ ꓤ ꓤ ꓙꓵꓹ ꓗꓪ ꓥ ꓟꓲ ꓕꓱ ꓡꓱ ꓥ ꓟ ꓒꓬꓽ ꓟ ꓙꓵꓽ ꓬꓲ ꓝꓮꓲ ꓕꓱ ꓡꓱ ꓘꓳꓽ ꓢꓲ ꓮꓽ ꓙꓵ ꓢꓴ ꓟꓬꓱꓽ ꓬꓰ ꓢꓴ ꓮꓽ ꓙꓵ ꓠꓬꓹ ꓢꓲ ꓜ ꓜꓽ ꓥ꓿ ꓪꓴꓸ ꓕꓯ ꓗꓪ ꓥꓪ ꓔꓯ ꓢꓲ ꓢꓴ ꓠꓬ ꓮꓽ ꓘꓶꓸ ꓟꓽ ꓙꓳ ꓥ ꓖꓶ ꓟꓲ ꓢꓴ ꓠꓬ ꓖꓳ ꓡꓱ ꓥ ꓟꓲ ꓗꓪ ꓜ ꓜꓽ ꓢꓴ ꓕꓲ ꓣꓳ ꓟ ꓠꓬ ꓟꓸ ꓒ ꓪꓴꓸ ꓟꓲ ꓬꓯꓼ ꓡꓰ ꓮ ꓡꓲ ꓠ ꓠꓬꓲ ꓐꓯ ꓠꓬ ꓟꓸ ꓒ ꓪꓴꓸ ꓟꓲ ꓬꓯꓼ ꓮꓸ ꓟꓲꓽ ꓕꓲ ꓪꓽ ꓟ ꓐꓯ ꓟ ꓟꓸ ꓒ ꓒꓲ-ꓡꓲ-ꓟꓷ ꓬꓰ ꓟꓲꓽ ꓥꓳ ꓠ ꓠꓬꓲ ꓥ꓿ ꓪꓴꓸ ꓕꓯ ꓟꓸ ꓒ ꓪꓴꓸ ꓟꓲ ꓬꓯꓼ ꓖꓶ ꓥꓳ ꓡꓯ ꓕꓲ ꓟ ꓟꓸ ꓒ ꓒꓲ-ꓡꓲ-ꓟꓷ ꓬꓰ ꓟꓲꓽ ꓠꓯ ꓠꓴ ꓮ ꓡꓲ ꓐꓰ ꓢꓲ ꓕꓲ ꓠ ꓠꓬꓲ ꓥ꓿ ꓕꓯ ꓬꓲ ꓠꓬ ꓡꓲ ꓐꓯ ꓐꓯ ꓠꓬ ꓬꓲ ꓠ ꓘꓴ ꓡꓯ ꓔꓱꓹ ꓠꓬꓲ ꓠꓬꓲ ꓬꓰ ꓐꓽ ꓡꓯ ꓘꓶ ꓫꓱ ꓕꓲ ꓐꓯ ꓥ꓿ ꓖꓳ ꓟ ꓑꓳꓸ ꓓꓴ ꓮ ꓡꓲ ꓐꓯ ꓥ ꓣꓳ ꓜꓽ ꓜꓽ ꓔꓬ ꓟ ꓖꓶ ꓗꓷ ꓜꓽ ꓟꓽ ꓟꓲ ꓟꓬ ꓔ ꓥ꓿ ꓮ ꓡꓲ ꓐꓯ ꓒꓬꓱꓽ ꓟꓬ ꓔꓯ ꓟꓳꓻ ꓠꓬ ꓘꓶ ꓫꓱ ꓠꓲꓹ ꓟꓽ ꓫꓵ ꓥ꓿ ꓪ ꓕꓯ ꓕꓲ ꓖ ꓕꓲ ꓧꓪ ꓠꓬ ꓥ ꓛꓳꓽ ꓒꓯꓹ ꓪꓴꓸ ꓟꓳꓻ ꓡ ꓕꓯ ꓖꓶ ꓬꓲ ꓓꓳ ꓠꓯ ꓠꓯ ꓖ ꓘꓶ ꓮ ꓘꓶ ꓕꓯ ꓕꓯ ꓘꓶ ꓐꓯ ꓡ ꓥ꓿ ꓠꓴ ꓮ ꓠꓽ ꓠꓴ ꓡꓳꓸ ꓘꓶ ꓢꓯꓼ ꓗꓷ ꓫꓵ ꓟ ꓠꓬ ꓠꓹ ꓐ ꓡꓳꓸ ꓘꓶ ꓢꓯꓼ ꓗꓷ ꓫꓵ ꓟ ꓡꓯ ꓮ ꓘꓶ ꓪ ꓮ ꓘꓶ ꓕꓲ ꓫꓵ ꓔ ꓕꓲ ꓐꓯ ꓥ꓿ ꓪ ꓕꓯ ꓪ ꓡꓲ ꓬꓲ ꓓꓴ ꓟꓽ ꓢꓲ ꓮ ꓡꓲ ꓐꓲ ꓫꓵ ꓓꓴ ꓥ ꓖꓴ ꓟꓽ ꓢꓲ ꓕꓲ ꓗꓷ ꓡꓰ ꓥ꓿ ꓪ ꓕꓯ ꓕꓲ ꓗ ꓕꓲ ꓧꓪ ꓕꓯ ꓥ꓾ ꓕꓲ ꓗ ꓕꓲ ꓧꓪ ꓕꓯ ꓣꓳ ꓠꓬ ꓑ ꓕꓲ ꓛꓳꓽ ꓠꓬ ꓕꓯ ꓥ ꓟꓬꓽ ꓠꓬꓲ ꓕꓲ ꓐꓱ ꓟ ꓖꓶ ꓐꓯ ꓡ꓿ ꓠꓴ ꓠꓬ ꓗꓷ ꓛꓲ ꓟ ꓠꓹ ꓐ ꓡ ꓘꓶ ꓫꓱ ꓮ ꓕꓲ ꓐꓯ꓿ ꓪ ꓕꓯ ꓥꓪ ꓠꓬ ꓪꓴꓸ ꓠꓬ ꓗꓷ ꓛꓲ ꓟ ꓕꓲ ꓠ ꓗꓹ ꓔꓳꓸ ꓔꓳꓸ ꓕꓲ ꓗꓲ ꓠꓲꓹ ꓟꓽ ꓫꓵ ꓥ꓿ ꓪ ꓕꓯ ꓙꓵꓻ ꓔꓬ ꓗꓪ ꓡ ꓔ ꓒꓳꓹ ꓟ ꓙꓰ ꓕꓯ ꓠꓬ ꓥꓪ ꓡꓯ ꓠꓹ ꓟ ꓔ ꓬꓲ ꓥ ꓡꓰ ꓐꓯ ꓥ꓿ ꓠꓹ ꓟ ꓟ ꓠꓬ ꓣꓳ ꓠꓬ ꓗꓷ ꓛꓲ ꓔꓲ ꓑꓲ ꓠꓹ ꓐꓯ ꓐꓯ ꓠꓲꓹ ꓫꓵ ꓟ ꓥꓪ ꓔꓯ ꓪꓽ ꓢꓲ ꓕꓲ ꓕꓲ ꓢꓳ ꓟ ꓥꓪ ꓔꓯ ꓪꓽ ꓢꓲ ꓥꓪ ꓔ ꓬꓰ ꓟ ꓟꓽ ꓥ꓿ ꓖꓳ ꓡꓱ ꓥ ꓟꓲ ꓠꓬ ꓗꓷ ꓛꓲ ꓟ ꓑꓲ ꓠꓲꓹ ꓫꓵ ꓟ ꓑꓳꓸ ꓔꓴ ꓔ ꓬꓲ ꓠꓲꓹ ꓫꓵ ꓟ ꓥ ꓟꓲ ꓗꓲ ꓡꓰ ꓥ꓿ ꓖꓳ ꓟ ꓑꓳꓸ ꓔꓴ ꓮꓽ ꓟꓬꓹ ꓫꓵ ꓗꓪ ꓐꓽ ꓔꓯ ꓧꓪꓽ ꓘꓳ ꓓꓵ ꓕꓲ ꓒꓳꓹ ꓒꓵꓽ ꓟꓬ ꓕꓲ ꓒꓳꓹ ꓠꓬ ꓫꓱꓸ ꓠꓲꓹ ꓟꓽ ꓫꓵ ꓟ ꓘꓶꓸ ꓙꓳ ꓥ꓿ ꓙꓳ ꓦꓬꓼ ꓙꓬ ꓥ ꓟꓲ ꓠꓯꓼ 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 ꓙꓬ ꓘꓹ ꓕꓯ ꓬꓲ ꓝꓲ ꓕꓯ ꓥ ꓟꓲ ꓢꓴ ꓫꓵꓸ ꓬꓲ ꓕꓲ ꓟꓴ ꓟꓽ ꓔ ꓥ꓿ ꓮꓸ ꓫꓵ ꓑꓯ ꓠꓬ ꓥꓪ ꓠꓴ ꓮꓽ ꓐ ꓥ ꓟꓲ ꓕꓲ ꓟꓴ ꓟꓽ ꓔ ꓟ ꓑꓳꓸ ꓓꓴ ꓪꓴꓸ ꓕꓯ ꓘꓹ ꓕꓯ ꓬꓲ ꓕꓯ ꓥ ꓟꓲ ꓗꓸ ꓠꓯꓸ ꓢꓲ ꓗꓪ ꓘꓶꓸ ꓦꓰꓼ ꓠꓲꓹ ꓫꓵ꓿ ꓖꓳ ꓡꓱ ꓥ ꓟꓲ ꓗꓸ ꓠꓯꓸ ꓢꓲ ꓗꓪ ꓦꓰꓼ ꓪ ꓟꓽ ꓓ ꓥ꓿ ꓧꓶꓸ ꓕꓯ ꓧꓶꓸ ꓕꓯ ꓕꓲ ꓙꓳ ꓪ ꓗꓪ ꓡꓰ ꓦꓰꓼ ꓪ ꓥ꓿ ꓮ ꓡꓲ ꓗꓪ ꓟꓬ ꓕꓲ ꓵ ꓔ ꓟ ꓑꓳꓸ ꓓꓴ ꓥ꓿ ꓖꓳ ꓡꓱ ꓥ ꓟꓲ ꓣꓳ ꓧꓪꓽ ꓗꓳ ꓓꓵ ꓕꓲ ꓒꓳꓹ ꓗꓪ ꓩꓴ ꓟꓬ ꓡꓳꓸ ꓟꓳˍ ꓟ ꓕꓲ ꓒꓳꓹ ꓗꓪ ꓮꓽ ꓐ ꓔꓯ ꓮꓽ ꓘꓶꓸ ꓪꓽ ꓠꓲꓹ ꓟꓽ ꓫꓱꓸ ꓝꓲ ꓠꓲꓹ ꓟꓽ ꓫꓵ ꓐꓯ ꓟꓽ ꓘꓪ ꓥ ꓟꓲ ꓮꓽ ꓐ ꓔꓯ ꓮꓽ ꓘꓶꓸ ꓫꓱꓸ ꓝꓲ ꓠꓲꓹ ꓫꓵ ꓟ ꓕꓲ ꓫꓵꓽ ꓙꓳˍ ꓥ꓿ ꓖꓳ ꓟ ꓠꓬ ꓡꓰ ꓫꓵꓽ ꓥ ꓐꓯ ꓠꓬ ꓮꓽ ꓐ ꓠꓯꓸꓼ ꓗꓪ ꓙꓳˍ ꓟ ꓬꓲ ꓫꓱꓽ ꓕꓲ ꓟ ꓔꓯ ꓮꓽ ꓘꓶꓸ ꓫꓱꓸ ꓠꓲꓹ ꓫꓵˍ ꓥ ꓥꓪ꓿ ꓮꓽ ꓐ ꓡꓯꓸ ꓕꓲ ꓠꓬꓲ ꓕꓲ ꓠꓬꓲ ꓢꓷꓸ ꓡ ꓟ ꓕꓲ ꓠꓬꓲ ꓐꓬ ꓡꓰ ꓮꓽ ꓐ ꓚꓲ ꓔ ꓔꓬ ꓕꓯ ꓮꓽ ꓐ ꓠꓯꓸꓼ ꓗꓪ ꓙꓳˍ ꓟ ꓬꓲ ꓫꓱꓽ ꓕꓲ ꓠꓬꓲ ꓕꓲ ꓠꓬꓲ ꓣꓳ ꓢ ꓒ ꓓꓲ ꓟꓶˍ ꓕꓯ ꓥ꓿ ꓪꓴꓸ ꓟ ꓡꓯꓸ ꓮꓽ ꓐ ꓬꓲ ꓫꓱꓽ ꓕꓲ ꓟ ꓡꓯꓸ ꓥꓪ ꓮꓽ ꓘꓶꓸ ꓫꓱꓸ ꓝꓲ ꓠꓲꓹ ꓫꓵˍ ꓥ꓿ ꓮꓽ ꓐ ꓠꓯꓸꓼ ꓗꓪ ꓙꓳˍ ꓟ ꓬꓲ ꓫꓱꓽ ꓠꓬ ꓡꓰ ꓔ ꓐꓯ ꓕꓯ ꓥ꓿ ꓮꓽ ꓐ ꓠꓯꓸꓼ ꓗꓪ ꓠꓬ ꓠꓲꓹ ꓟ ꓙꓵꓽˍ ꓟ ꓠꓲꓹ ꓟ ꓙꓵꓽˍ ꓟ ꓠꓲꓹ ꓟ ꓙꓳˍ ꓥ꓿ ꓮ ꓡꓲ ꓫꓵꓽ ꓮꓽ ꓟꓬꓸ ꓫꓵꓽ ꓗꓪ ꓔꓱꓹ ꓠꓬꓲ ꓟꓳꓻ ꓓꓻˍ ꓥ꓿ ꓣꓳ ꓗꓳꓸ ꓡ ꓟ ꓗꓳꓸ ꓡ ꓟ ꓥꓪ ꓠꓴꓽ ꓠꓬ ꓟꓲ ꓗꓪ ꓗꓪ ꓥ ꓕꓯ ꓟꓵꓽ ꓗꓪ ꓓꓵꓽ ꓡ ꓕꓯ ꓠꓬ ꓤ ꓠꓱ ꓤ ꓕꓯ ꓠꓬ ꓟꓲ ꓗꓪ ꓐꓯˍ ꓟ ꓗꓪ ꓔꓬ ꓥꓳ ꓥ꓿ ꓖꓳ ꓕꓯ ꓖꓳ ꓗꓪ ꓖꓶ ꓦ ꓟꓲ ꓠꓬ ꓠꓬꓲꓽ ꓢ ꓛ ꓙꓳˍ ꓥꓳ ꓥ꓿ ꓖꓳ ꓡꓱ ꓥ ꓟꓲ ꓮꓽ ꓐ ꓬꓲ ꓠꓲꓹ ꓟ ꓙꓵꓽˍ ꓟ ꓑꓶꓸ ꓓꓴ ꓦ ꓟꓲ ꓕꓲ ꓛ ꓛ ꓟ ꓠꓬ ꓢꓴ ꓔꓯ ꓮꓽ ꓔꓳ ꓔꓳ ꓑꓶꓹ ꓑꓶꓹ ꓕꓲ ꓖꓶ ꓩꓴˍ ꓥ꓿ ꓪꓴꓸ ꓔꓯ ꓥꓪ ꓠꓴꓽ ꓠꓬ ꓮ ꓐ ꓡꓰ ꓔ ꓢꓲ ꓠꓲ ꓠꓴ ꓑꓶꓹ ꓑꓶꓹ ꓖꓶ ꓩꓴˍ ꓟꓲ ꓕꓯ ꓢꓲ ꓪꓴꓸ ꓥꓪ ꓠꓴꓽ ꓡꓰ ꓬꓯꓼ ꓠ ꓔ ꓐ ꓐꓰ ꓕꓲ ꓖꓶ ꓐꓯ ꓪ ꓡꓰˍ ꓥ꓿ ꓣꓳ ꓟꓽ ꓢꓷꓸ ꓟ ꓗꓪ ꓬꓲ ꓠꓲ ꓖꓶ ꓩꓴ ꓑꓶꓹ ꓑꓶꓹ ꓖꓶ ꓩꓴˍ ꓟ ꓖꓶ ꓙꓳˍ꓿ ꓪꓴꓸ ꓕꓯ ꓕꓲ ꓛꓬ ꓛꓬ ꓟ ꓠꓬ ꓬꓲ ꓒꓴꓽ ꓠꓯꓸ ꓠꓯꓸ ꓟꓽ ꓪꓴꓽ ꓬꓲ ꓒꓴꓽ ꓕꓯ ꓕꓯ ꓪꓴꓽ ꓩꓴ ꓟ ꓥ ꓶ ꓕꓲ ꓡꓰ ꓙꓳˍ ꓥ꓿ ꓪꓴꓸ ꓕꓯ ꓗꓸ ꓠꓬꓲ ꓠꓬ ꓦ ꓶ ꓓꓴ ꓕꓲ ꓟꓼ ꓜꓲ ꓣꓳ ꓥ ꓟꓲ ꓗꓪ ꓠꓬ ꓖꓪ ꓦꓲ ꓦꓲ ꓮ ꓡꓲ ꓐꓯ ꓥ ꓟꓽ ꓘꓪ ꓐꓲ ꓫꓬꓹ ꓔ ꓟ ꓥ꓿ ꓕꓯ ꓟꓵꓽ ꓛꓲ ꓡ ꓕꓲ ꓠꓬꓲ ꓡꓰ ꓫꓬꓹ ꓔ ꓟ ꓟꓲ ꓗꓪ ꓖꓳ ꓕꓲ ꓦꓲ ꓜꓲ ꓣꓳ ꓕꓯ ꓮ ꓐꓳ ꓕꓲ ꓟ ꓠꓬ ꓒ ꓪꓴꓽ ꓐꓯ ꓠꓬ ꓥꓪ ꓠꓴ ꓔꓯ ꓗꓹ ꓔꓲ ꓖꓪ ꓙꓱ ꓟꓽ ꓕꓲ ꓠꓽ ꓠꓬꓲ ꓥ ꓥꓪ ꓠꓬ ꓠꓴ ꓙꓲ ꓙꓪ ꓔꓳ ꓔꓳ ꓟꓽ ꓕꓽ ꓘꓴ ꓪꓴꓽ ꓩꓴ ꓟꓽ ꓦꓲ ꓕꓲ ꓦꓲ ꓡ ꓞꓳ ꓡꓯ ꓗꓹ ꓔꓲ ꓖꓪ ꓙꓱ ꓟꓽ ꓕꓲ ꓡꓰ ꓕꓲ ꓡꓰ ꓐꓯ ꓠ ꓛꓲ ꓗꓲ ꓬꓰ ꓥ꓿ ꓐꓯ ꓠꓲꓹ ꓫꓵ ꓟ ꓠꓬ ꓐꓽ ꓠꓯꓸ ꓗꓪ ꓙꓳˍ ꓟ ꓙꓲˍ ꓟ ꓠꓲꓹ ꓟ ꓧꓹ ꓟ ꓠꓲꓹ ꓟ ꓕꓲ ꓟ ꓔꓯ ꓥꓪ ꓥ ꓟꓲ ꓕꓲ ꓡꓰ ꓢꓳ ꓣꓴ ꓟꓶ ꓓꓴ ꓕꓲ ꓡꓰ ꓙꓳˍ ꓥ꓿ ꓝꓮꓲ ꓕꓲ ꓘꓶꓽ ꓠꓬ ꓐꓽ ꓠꓯꓸ ꓗꓪ ꓡꓰ ꓫꓵꓽ ꓔ ꓐꓯ ꓠꓬ ꓠꓲꓹ ꓟ ꓫꓵˍ ꓟ ꓠꓲꓹ ꓟ ꓙꓳˍ ꓥ꓿ ꓥꓪ ꓠꓴꓽ ꓠꓬ ꓤ ꓠꓱ ꓠꓲꓹ ꓟ ꓫꓵ ꓟꓽ ꓐ ꓡ ꓖꓳ ꓡꓱ ꓥ ꓟꓲ ꓮꓽ ꓐꓽ ꓠꓬ ꓠꓲꓹ ꓟ ꓧꓶꓸ ꓫꓵˍ ꓥ꓿ ꓬꓲ ꓡꓴꓸ ꓘꓶꓻ ꓫꓵˍ ꓟ ꓠꓯꓸꓼ ꓗꓪ ꓠꓲꓹ ꓟ ꓫꓵˍ ꓟ ꓡꓰ ꓟꓽ ꓞꓲ ꓥ꓿ ꓢꓴ ꓡꓰ ꓬꓲ ꓔꓯ ꓒꓴ ꓥꓪꓸ ꓡ ꓕꓯ ꓥ ꓟꓲ ꓙꓱ ꓖꓶˍ ꓟ ꓥ꓿ ꓬꓲ ꓙꓵꓻ ꓟꓬꓹ ꓕꓲ ꓗꓷˍ ꓟ ꓕꓯ ꓡꓲ ꓖꓶ ꓡ ꓖꓶ ꓓꓻ ꓐꓰ ꓠꓲꓹ ꓟ ꓫꓵ ꓫꓵ ꓕꓲ ꓬꓰˍ ꓟ ꓥꓪ ꓠꓴꓽ ꓔꓯ ꓟꓸ ꓟ ꓗꓪ ꓥ ꓟꓲ ꓠꓲꓹ ꓟ ꓫꓵ ꓢꓲ ꓠꓲ ꓣꓱꓽ ꓢꓲ ꓠꓲ ꓥꓪ ꓠꓴꓽ ꓔꓯ ꓟꓸ ꓡ ꓟ ꓕꓲ ꓡꓰ ꓙꓳˍ ꓥ꓿ ꓝꓮꓲ ꓠꓬ ꓮꓽ ꓐꓽ ꓠꓬ ꓡꓰ ꓔ ꓐꓯ ꓕꓯ ꓣꓳ ꓕꓯ ꓥꓳ ꓗꓪ ꓐꓯ ꓠꓬ ꓒꓳꓹ ꓦꓬꓲ ꓘꓹ ꓑꓶꓽ ꓢ ꓕꓲ ꓓꓰ ꓐꓯˍ ꓟ ꓥ꓿ ꓣꓳ ꓮ ꓡꓲ ꓫꓵ ꓮ ꓡꓲ ꓫꓵ ꓫꓵ ꓪꓴ ꓣꓳ ꓠꓯꓸꓼ ꓗꓪ ꓑ ꓦ ꓮ ꓡꓲ ꓫꓵ ꓓꓴꓽ ꓙꓽ ꓪꓴꓽ ꓧꓶ ꓓꓴ ꓦꓲ ꓘꓴꓽ ꓗꓪ ꓟ ꓫꓵ ꓪꓴ ꓐꓯ ꓟꓽ ꓞꓲ ꓥ꓿ ꓮ ꓡꓲ ꓫꓵ ꓫꓵ ꓪꓴ ꓙꓳˍ ꓥ ꓟꓲ ꓑ ꓦ ꓮ ꓡꓲ ꓫꓵ ꓙꓳˍ ꓥ ꓟꓲ ꓮꓽ ꓐꓽ ꓡꓯ ꓠꓬ ꓪꓴꓸ ꓡꓰ ꓙꓰ ꓢꓲ ꓠꓬꓲ ꓮꓽ ꓙꓵ ꓒꓬꓽ ꓪꓴꓸ ꓡꓰ ꓐꓯ ꓟꓸ ꓖꓶ ꓐꓯ ꓟꓸ ꓖꓶ ꓓꓻ ꓕꓳ ꓡꓶꓸˍ ꓥ꓿ ꓮ ꓡꓲ ꓫꓵ ꓡꓶꓸˍ ꓥ ꓟꓲ ꓮꓽ ꓙꓵ ꓮꓽ ꓐꓽ ꓔꓯ ꓪꓴꓸ ꓡꓰ ꓚ ꓟꓸ ꓖꓶ ꓕꓯ ꓮꓽ ꓐꓽ ꓠꓬ ꓥꓪ ꓠꓴꓽ ꓔꓯ ꓕꓲ ꓡꓰ ꓝꓲꓸ ꓐꓰ ꓕꓲ ꓠ ꓠꓹ ꓙ ꓡ ꓢꓲ ꓠꓲꓹ ꓚꓱꓹ ꓕꓲ ꓡꓰ ꓖꓴ ꓟꓳꓸ ꓖꓶ ꓡ ꓥ꓿ ꓕꓲ ꓟ ꓔꓯ ꓥ ꓟꓲ ꓮꓽ ꓧꓶꓸ ꓢ ꓒ ꓙꓰ ꓟꓶˍ ꓥ꓿ ꓝꓮꓲ ꓠꓬ ꓮꓽ ꓐꓽ ꓥꓪ ꓠꓴꓽ ꓔꓯ ꓟꓸ ꓟ ꓗꓪ ꓥ ꓫꓸ ꓕꓱ ꓘꓶꓽ ꓣꓱꓽˍ ꓟ ꓗꓪ ꓥ ꓟꓲ ꓢꓴ ꓫꓱ ꓫꓱ ꓥ ꓕꓲ ꓐꓱ ꓐꓱ ꓠꓬ ꓠꓲꓹ ꓟ ꓘꓶꓸ ꓦꓶ ꓡ ꓕꓯ ꓤ ꓠꓱ ꓔꓯ ꓠꓲꓹ ꓟ ꓘꓶꓸ ꓦꓶ ꓡ ꓕꓯ ꓮ ꓡꓲ ꓫꓵꓽ ꓥꓶ ꓫꓱꓽ ꓠ ꓔ ꓟ ꓫꓱꓽ ꓠ ꓔ ꓖꓶ ꓮꓽ ꓙꓵ ꓛꓱꓽ ꓩꓴ ꓔꓲ ꓫꓵꓽ ꓖꓶ ꓙꓳˍ ꓥ꓿ ꓖꓳ ꓡꓱ ꓥ ꓟꓲ ꓥꓪ ꓠꓴꓽ ꓮꓽ ꓐꓽ ꓠꓬ ꓠꓲꓹ ꓟ ꓘꓶꓸ ꓩꓴ ꓐꓯ ꓟꓽ ꓘꓪ ꓥ ꓟꓲ ꓬꓲ ꓟꓶꓽ ꓠꓴ ꓗꓪ ꓐꓰ ꓓꓳ ꓡ ꓟ ꓠꓬ ꓠ ꓠꓹ ꓢ ꓟ ꓗꓪ ꓐꓰ ꓠꓲꓹ ꓕꓲ ꓡꓰ ꓟꓸ ꓖꓶ ꓡ ꓥ ꓥꓪ ꓠꓴꓽ ꓔꓯ꓿ ꓝꓮꓲ ꓕꓲ ꓫꓵꓽ ꓠꓬ ꓮ ꓡꓲ ꓗꓹ ꓐꓯ ꓠꓬ ꓤ ꓠꓱ ꓔꓯ ꓟꓸ ꓟ ꓠꓯꓸꓼ ꓗꓪ ꓮꓽ ꓐꓽ ꓠꓬ ꓢꓲ ꓓꓻ ꓣꓱꓽ ꓢꓲ ꓮꓽ ꓘꓶꓸ ꓟꓽ ꓟꓸ ꓡ ꓥ꓿ ꓥꓪ ꓠꓴꓽ ꓔꓯ ꓢꓲ ꓗꓸ ꓓꓶꓽ ꓠꓬꓲ ꓕꓲ ꓡꓰ ꓬꓲ ꓢꓲ ꓗꓸ ꓣꓱꓽ ꓢꓲ ꓟꓸ ꓟ ꓮꓽ ꓘꓶꓸ ꓟꓽ ꓬꓰ ꓥ꓿ ꓬꓲ ꓟꓶꓽ ꓠꓶꓹ ꓘꓶꓽ ꓗꓪ ꓐꓰ ꓠꓬꓲ ꓫꓸ ꓕꓱ ꓘꓶꓽ ꓠꓴꓽ ꓠꓲꓹ ꓠꓴꓽ ꓗꓪ ꓐꓰ ꓫꓸ ꓕꓱ ꓢꓲ ꓠꓲ ꓕꓲ ꓟ ꓕꓲ ꓡꓰ ꓬꓰ ꓕꓯ ꓠꓽ ꓕꓲ ꓡꓰ ꓗꓰ ꓡ ꓥ꓾ ꓕꓲ ꓡꓰ ꓗꓰ ꓡ ꓥ ꓐꓰ ꓕꓲ ꓡꓰ ꓚꓱꓹ ꓖꓴ ꓟꓳꓸ ꓖꓶ ꓡ ꓟ ꓟꓬꓽ ꓠꓬꓲ ꓠꓬꓲ ꓫꓸ ꓕꓱ ꓘꓶꓽ ꓗꓪ ꓐꓰ ꓠꓬꓲ ꓥꓪ ꓠꓴꓽ ꓔꓯ ꓕꓲ ꓡꓰ ꓟꓸ ꓖꓶ ꓡ ꓥ꓿ ꓖꓳ ꓟ ꓑꓶꓸ ꓓꓴ ꓮꓽ ꓐꓽ ꓡꓯꓸ ꓥ ꓟꓲ ꓕꓲ ꓡꓰ ꓬꓲ ꓠꓯꓸꓼ ꓗꓪ ꓙꓳˍ ꓟ ꓬꓲ ꓫꓱ ꓕꓲ ꓟ ꓔꓯ ꓥꓪ ꓮꓽ ꓘꓶꓸ ꓕꓲ ꓡꓰ ꓫꓱꓸ ꓢꓲ ꓠꓲꓹ ꓫꓵˍ ꓟ ꓕꓲ ꓟ ꓥꓳ ꓥ꓿ ꓝꓮꓲ ꓕꓲ ꓫꓵꓽ ꓠꓬ ꓥ ꓮꓽ ꓐꓽ ꓠꓬ ꓤ ꓠꓱ ꓡꓯ ꓥ ꓟꓲ ꓕꓲ ꓡꓰ ꓐꓽ ꓘꓹ ꓑꓬ ꓟ ꓘꓶꓸ ꓟꓽ ꓙꓳ ꓥ꓿ ꓠꓴ ꓠꓬ ꓕꓲ ꓗꓪ ꓕꓲ ꓫꓵꓽ ꓔꓯ ꓟꓳꓸ ꓢꓳ ꓠ ꓔ꓾ ꓠꓴ ꓠꓬ ꓠꓴ ꓢꓳ ꓡꓳ ꓠꓬ ꓕꓲ ꓫꓵꓽ ꓬꓰ ꓠ ꓔ꓾ ꓠꓴ ꓠꓬ ꓕꓲ ꓫꓵꓽ ꓣꓱꓽ ꓠ ꓔ꓾ ꓣꓳ ꓠꓯꓸꓼ ꓗꓪ ꓙꓳ ꓡꓯꓼ ꓫꓴ ꓙꓳ ꓟꓽ ꓙꓳ ꓟꓽ ꓢꓲ ꓥ꓿ ꓖꓳ ꓡꓱ ꓥ ꓟꓲ ꓮꓽ ꓐꓽ ꓠꓬ ꓪꓴꓸ ꓡꓰ ꓐꓽ ꓘꓹ ꓑꓬ ꓟ ꓟꓽ ꓬꓰ ꓥ꓿ ꓖꓳ ꓟ ꓑꓶꓸ ꓓꓴ ꓣꓳ ꓡꓯ ꓬꓲ-ꓢ-ꓡ ꓣꓳ ꓡꓯ ꓡꓶꓸ ꓬꓰ ꓠꓹ ꓟ ꓥ꓿ ꓮ ꓡꓲ ꓬꓲ ꓚꓱꓹ ꓣꓳ ꓓꓻ ꓣꓳ ꓢꓲ ꓣꓴ ꓠꓹ ꓟ ꓬꓲ-ꓢ-ꓡ ꓕꓲ ꓫꓵꓽ ꓥ ꓟꓲ ꓖꓶ ꓡ ꓥ꓿ ꓝꓮꓲ ꓠꓬ ꓣꓳ ꓬꓲ ꓤ ꓠꓱ ꓐꓯ ꓟꓽ ꓘꓪ ꓥ ꓟꓲ ꓕꓲ ꓧꓪ ꓧꓪ ꓠꓬ ꓣꓳ ꓔꓯ ꓖꓶ ꓮ ꓡꓲ ꓐꓯ ꓗꓷ ꓚ ꓬꓰ ꓟ ꓥ꓿ ꓣꓳ ꓔꓯ ꓖꓶ ꓮꓸ ꓠꓹ ꓐꓯ ꓪꓴꓸ ꓟ ꓕꓲ ꓫꓵꓽ ꓖꓶ ꓙꓳˍ ꓥ꓿ ꓕꓲ ꓧꓪ ꓧꓪ ꓔꓯ ꓬꓲ ꓠꓬ ꓟꓳꓸ ꓘꓳ ꓔꓳ ꓦ ꓟꓲ ꓮꓽ ꓘꓶꓸ ꓙꓰ ꓠꓲꓹ ꓫꓵˍ ꓥ꓿ ꓖꓳ ꓡꓱ ꓥ ꓟꓲ ꓥꓪ ꓠꓴꓽ ꓤ ꓠꓱ ꓡꓯ ꓠꓬ ꓮꓽ ꓘꓶꓸ ꓐꓯ ꓡ ꓟꓽ ꓑꓶꓸ ꓥ꓿ ꓥꓪ ꓔꓯ ꓮꓽ ꓐꓽ ꓢꓸ ꓠꓯꓼ ꓦ ꓟꓬ ꓙꓰˍ ꓔꓲ ꓧꓳꓽ ꓩꓴ ꓡꓯ ꓖꓶ ꓐꓯ ꓡ ꓟꓽ ꓑꓶꓸ ꓫꓵꓽ ꓖꓶ ꓙꓳˍ ꓥ꓿ ꓖꓳ ꓕꓯ ꓢꓷꓸ ꓝꓲꓸ ꓕꓯ ꓠꓬ ꓬꓲ ꓡꓳꓸ ꓘꓶꓻ ꓔꓯꓹ ꓠꓬꓲ ꓪꓽ ꓙꓳˍ ꓐꓰ ꓦ ꓟꓬ ꓐꓲ ꓙꓰ ꓡꓺꓳ ꓫꓵꓽ ꓖꓶ ꓙꓳˍ ꓥ꓿ ꓖꓳ ꓟ ꓑꓶꓸ ꓓꓴ ꓮꓽ ꓐꓽ ꓠꓯꓸꓼ ꓗꓪ ꓙꓳˍ ꓟ ꓬꓲ ꓫꓱꓹ ꓕꓲ ꓟꓬ ꓫꓵꓽ ꓟ ꓡꓯ ꓠꓬ ꓮꓽ ꓘꓶꓸ ꓕꓲ ꓡꓰ ꓫꓱꓸ ꓝꓲ ꓠꓲꓹ ꓫꓵˍ ꓥ꓿ ꓥꓪ ꓚꓲ ꓛꓬ ꓥ ꓟꓲ ꓝꓮꓲ ꓕꓲ ꓧꓪꓽ ꓖꓳ ꓓꓱ ꓕꓲ ꓒꓳꓹ ꓟꓸ ꓪꓴꓽ ꓡ ꓟ ꓡꓰ ꓟꓽ ꓞꓲ ꓥ꓿ ꓮꓽ ꓐꓽ ꓠꓬ ꓦ ꓕꓲ ꓒꓳꓹ ꓗꓪ ꓥ ꓟꓲ ꓦ ꓙ ꓖꓴ ꓗꓪ ꓧꓳꓽ ꓟꓳꓸ ꓖꓶ ꓢꓴ ꓥ ꓟꓲ ꓦ ꓗꓪ ꓟ ꓐꓹ ꓐ ꓥ ꓟꓲ ꓥꓳ ꓥ꓿ ꓥꓪ ꓚꓲ ꓛꓬ ꓡꓯ ꓥ ꓟꓲ ꓤ ꓠꓱ ꓕꓲ ꓠꓶꓸ ꓔ ꓕꓯ ꓡꓰ ꓮꓽ ꓐꓽ ꓠꓬ ꓟꓶꓽ ꓘꓶꓽ ꓟꓶꓽ ꓘꓶꓽ ꓢ ꓘꓪ ꓬꓲꓼ ꓔ ꓕꓯ ꓥꓪ ꓠꓴꓽ ꓠꓬ ꓮꓽ ꓐꓽ ꓒ ꓕꓲ ꓮꓽ ꓘꓶꓸ ꓬꓲꓼ ꓔ ꓠꓲꓹ ꓫꓵˍ ꓥ꓿ ꓮ ꓡꓲ ꓔ ꓐꓯ ꓠꓬ ꓮꓽ ꓐꓽ ꓠꓬ ꓮꓽ ꓠꓱ ꓟꓵꓽ ꓠꓱ ꓮꓽ ꓘꓶꓸ ꓚ ꓟꓸ ꓶ ꓡ ꓥ꓿ ꓕꓲ ꓟꓶꓽ ꓘꓶꓽ ꓡꓰ ꓕꓲ ꓟꓶꓽ ꓘꓶꓽ ꓖꓳ ꓕꓯ ꓮꓽ ꓠꓱ ꓟꓵꓽ ꓠꓱ ꓚ ꓟꓸ ꓶ ꓡ ꓟ ꓕꓲ ꓟ ꓠꓬ ꓟꓸ ꓟꓲ ꓘꓴꓽ ꓗꓪ ꓙꓳˍ ꓟ ꓥ꓿ ꓚ ꓟꓲꓽ ꓕꓶ ꓬꓴ-ꓢꓶ ꓚ ꓟꓲꓽ ꓟꓽ ꓐꓯ꓾ ꓮꓸ ꓓꓯ ꓬꓲ ꓪꓽ ꓚ ꓟꓲꓽ ꓟꓽ ꓐꓯ꓾ ꓟꓳ-ꓫꓲ ꓚ ꓟꓲꓽ ꓟꓽ ꓐꓯ꓾ ꓥꓪ ꓠꓴꓽ ꓤ ꓠꓱ ꓬꓯꓼ ꓘꓶꓸ ꓠ ꓠꓹ ꓗ ꓛꓲ ꓟ ꓑꓶꓸ ꓓꓴ ꓠꓬꓲꓸ ꓟꓲ ꓠꓬ ꓬꓴ-ꓢꓶ ꓟꓸ ꓟꓲ ꓚ ꓢꓸ ꓠꓯꓼ ꓐꓯ ꓬꓴ-ꓢꓶ ꓕꓲ ꓫꓵꓽ ꓟꓸ ꓟꓲ ꓪꓴꓸ ꓡꓰ ꓕꓲ ꓫꓵꓽ ꓗꓸ ꓠꓯꓸ ꓕꓲ ꓫꓵꓽ ꓪꓴꓸ ꓡꓰ ꓚ ꓟꓸ ꓶ ꓡ ꓟꓲ ꓡꓯ ꓮꓽ ꓘꓶꓸ ꓗꓹ ꓛꓲ ꓢꓲ ꓠ ꓠꓹ ꓪ ꓕꓲ ꓟ ꓮ ꓟꓶ ꓢ ꓢꓲ ꓢꓲ ꓐꓯ ꓠꓬ ꓟꓸ ꓟꓲ ꓘꓴꓽ ꓗꓪ ꓙꓳˍ ꓟ ꓮꓽ ꓙꓵ ꓟ ꓟꓸ ꓟꓲ ꓘꓴꓽ ꓗꓪ ꓙꓳˍ ꓟ ꓚ ꓔꓬ ꓐꓳ ꓐꓯ ꓟ ꓮ ꓟꓶ ꓢ ꓢꓲ ꓔꓳꓽ ꓡ ꓥ꓿ ꓥꓪ ꓥ ꓟꓲ ꓧꓶꓸ ꓕꓯ ꓠꓬ ꓮꓽ ꓠꓱ ꓟꓴꓽ ꓠꓱ ꓕ ꓟ ꓓ ꓥꓳ ꓓꓴꓽ ꓙꓽ ꓢꓲ ꓠꓲꓹ ꓕ ꓙꓳ ꓙꓳ ꓐꓯ ꓢꓲ ꓠ ꓠꓹ ꓔꓬ ꓥ꓿ ꓖꓳ ꓕꓯ ꓝꓮꓲ ꓕꓲ ꓫꓵꓽ ꓠꓬ ꓥ ꓮꓸ ꓫꓵ ꓕꓲ ꓫꓵꓽ ꓗꓪ ꓔꓯ ꓢꓴ ꓠꓲꓹ ꓫꓵˍ ꓐꓯ ꓠꓬ ꓪꓴ-ꓢ ꓟꓬꓱꓽ ꓬꓰˍ ꓟ ꓗꓪ ꓥ ꓟꓲ ꓔꓱꓹ ꓠꓬꓲ ꓕꓯ ꓮꓽ ꓐꓽ ꓥ ꓟꓲ ꓮꓽ ꓘꓶꓸ ꓠꓲꓹ ꓡꓱ ꓢꓴ ꓕꓲ ꓣꓳ ꓥ ꓟ ꓔꓯ ꓥꓪ ꓕꓲ ꓡꓰ ꓢꓷꓸ ꓪ ꓓꓻˍ ꓥ꓿ ꓥꓪ ꓠꓴꓽ ꓤ ꓠꓴ ꓤ ꓔ ꓕꓯ ꓥ ꓟꓲ ꓮꓽ ꓐꓽ ꓠꓬ ꓬꓲ ꓪꓽ ꓠꓬ ꓖꓪ ꓟꓲ ꓪꓬꓸ ꓘꓴ ꓜꓲ ꓞꓳ ꓗꓪ ꓟꓸ ꓔꓬ ꓥ꓾ ꓘꓴ ꓜꓲ ꓞꓳ ꓗꓪ ꓔꓬ ꓢꓲ ꓟꓸ ꓪꓴꓸ ꓕꓯ ꓥꓪ ꓕꓲ ꓣꓳ ꓔꓯ ꓟꓲ ꓗꓪ ꓗꓪ ꓔꓬ ꓢꓲ ꓥ ꓦꓲ ꓘꓴꓽ ꓖꓳ ꓟ ꓗꓪ ꓤ ꓠꓱ ꓤ ꓪꓴꓸ ꓕꓯ ꓪꓴꓸ ꓒ ꓟꓸ ꓒ ꓕꓴ ꓢ ꓬꓲ ꓤ ꓠꓱ ꓪꓴ-ꓢ ꓡꓲ ꓪꓽ ꓢ ꓡꓲ ꓫꓵꓸ ꓚꓰ ꓥꓪ ꓠꓴꓽ ꓠꓬ ꓕꓲ ꓦꓲ ꓔꓬ ꓢꓲ ꓠꓲ ꓤ ꓠꓱ ꓤ ꓡꓰ ꓕꓲ ꓦꓲ ꓥ꓿ ꓬꓲ ꓪꓽ ꓖꓶ ꓬꓲ ꓐꓽ ꓬꓰ ꓟ ꓖꓶ ꓠꓸ ꓔꓳꓸ ꓗꓪ ꓪꓴ-ꓢ ꓟꓬꓱꓽ ꓬꓰ ꓔꓬ ꓥ꓿ ꓕꓯ ꓤ ꓠꓱ ꓤ ꓡꓰ ꓕꓲ ꓠꓬꓲ ꓡꓰ ꓕꓲ ꓠꓬꓲ ꓥ ꓑ ꓕꓳꓽ ꓔꓬ ꓥ ꓟꓸ ꓕ ꓬꓳ ꓟꓲ ꓟꓽ ꓥ ꓢꓲ ꓑ ꓕꓳꓽ ꓢꓪꓸ ꓟ ꓦꓬꓼ ꓠꓬꓲ ꓗꓪ ꓤ ꓪꓴꓽ ꓒꓬꓽ ꓚ ꓟ ꓖꓶ ꓠꓴ ꓥꓪ ꓬꓲ ꓚꓵ ꓬꓲ ꓪꓯꓼ ꓐꓱ ꓦꓳ ꓢꓲ ꓥ ꓕꓲ ꓤ ꓟ ꓠꓬ ꓠꓴ ꓚ ꓕꓲ ꓤ ꓟ ꓠꓴ ꓚ ꓐꓰ ꓠꓬꓲ ꓥꓪ ꓠꓴ ꓮꓽ ꓠꓹ ꓮꓽ ꓙꓵ ꓠ ꓐꓯ ꓪ ꓥ ꓬꓲ ꓠꓬ ꓪꓴꓸ ꓡꓰ ꓦꓪꓽ ꓠꓸ ꓣꓱꓽ ꓢꓲ ꓠꓬꓲ ꓥ ꓥꓪ ꓠꓴ ꓤ ꓠꓱ ꓤ ꓡꓯ ꓪꓴꓸ ꓡꓰ ꓧꓳꓽ ꓢꓲ ꓕꓲ ꓘꓳꓼ ꓡꓰ ꓕꓲ ꓘꓳꓼ ꓢꓳ ꓦꓬꓼ ꓪꓴꓸ ꓡꓰ ꓢꓳ ꓗꓴꓸ ꓡ ꓟ ꓥꓳ ꓥ ꓪꓴꓸ ꓕꓯ ꓬꓲ ꓪꓽ ꓠꓬ ꓬꓲ ꓪꓽ ꓕꓲ ꓦꓲ ꓢꓴ ꓠꓬ ꓤ ꓠꓱ ꓠꓬ ꓢ-ꓡꓲ ꓫꓵꓸ ꓕꓲ ꓡꓰ ꓙꓳˍ ꓕꓲ ꓥꓪ ꓠꓴꓽ ꓚꓰ ꓔꓬ ꓟ ꓥ ꓕꓯ ꓬꓲ ꓪꓽ ꓠꓬ ꓒꓲ ꓠꓳ ꓢ-ꓡꓲ ꓣꓳ ꓕꓲ ꓡꓬ ꓔꓬ ꓦꓬꓼ ꓠꓬ ꓮ ꓡꓲ ꓐꓯ ꓪꓴꓽ ꓚ ꓬꓰ ꓥ꓿ ꓬꓲ ꓪꓽ ꓠꓬ ꓠꓲꓹ ꓟ ꓡꓱꓻ ꓡꓱ ꓔꓬ ꓮꓸ ꓫꓵ ꓑꓶꓸ ꓓꓴ ꓐꓯ ꓠꓬ ꓠꓬꓲ ꓤ ꓠꓬꓲ ꓟ ꓚꓰ ꓕꓲ ꓡꓬ ꓔꓬ ꓥ꓿ ꓮ ꓐꓹ ꓟ ꓟꓽ ꓔꓬ ꓖꓶ ꓠꓬꓲ ꓤ ꓠꓬꓲ ꓟ ꓚꓰ ꓔꓬ꓿ ꓖꓳ ꓕꓯ ꓥꓪ ꓠꓬ ꓥꓪ ꓕꓲ ꓣꓳˍ ꓡꓰ ꓥ꓿ ꓬꓲ ꓪꓽ ꓚꓰ ꓕꓲ ꓦꓬꓼ ꓔꓬ ꓟ ꓥ꓿ ꓥꓪ ꓕꓲ ꓣꓳˍ ꓡꓰ ꓥꓪ ꓠꓬꓲ ꓤ ꓥꓪ ꓠꓬꓲ ꓟ ꓶ ꓕꓲ ꓠꓶꓸ ꓔ ꓢꓲꓽ ꓟꓽ ꓑꓶꓸ ꓓꓴ ꓟꓽ ꓪ ꓢꓳ ꓡ ꓥ꓿ ꓖꓳ ꓕꓯ ꓟꓶꓽ ꓘꓶꓽ ꓙꓳ ꓦꓬꓼ ꓐꓰ ꓡꓽ ꓡ ꓠꓬ ꓥꓪ ꓗꓸ ꓙꓳˍ ꓔꓬ ꓢꓲ ꓕꓲ ꓟꓶꓽ ꓘꓶꓸ ꓡꓰ ꓥꓪ ꓥ꓿ ꓮ ꓐꓹ ꓟ ꓡꓰ ꓓꓲꓽ ꓙꓽ ꓟ ꓑꓶꓸ ꓓꓴ ꓢꓲꓽ ꓙꓬ ꓟ ꓑꓶꓸ ꓓꓴ ꓥꓪ꓿ ꓮꓸ ꓫꓵ ꓑꓶꓸ ꓓꓴ ꓥꓪ ꓡꓰ ꓥꓪ ꓡꓰ ꓦꓲ ꓘꓴꓽ ꓟꓬꓱꓽ ꓡꓯꓸ ꓘꓶꓸ ꓬꓰ ꓟꓽ ꓗꓴꓸ ꓔ ꓢꓲꓽ ꓟ ꓥꓪ ꓡꓰ ꓮ ꓡꓲ ꓑꓶꓸ ꓮꓸ ꓫꓵ ꓑꓶꓸ ꓓꓴ ꓥꓪ ꓕꓲ ꓣꓳˍ ꓕꓲ ꓗꓪ ꓛꓬ ꓦꓲ ꓕꓳ ꓶ ꓢꓳ ꓝꓲˍ ꓠꓯꓹ ꓕꓲ ꓓꓴꓽ ꓙꓽ ꓥ꓿ ꓮꓸ ꓫꓵ ꓑꓶꓸ ꓓꓴ ꓥꓪ ꓔꓯ ꓪ ꓖꓶ ꓟꓽ ꓠꓽ ꓟꓽ ꓠꓽ ꓖꓶ ꓟꓽ ꓛꓳˍ ꓡ ꓟꓽ ꓖꓼ ꓐꓲ ꓡ ꓟꓽ ꓬꓲ ꓡ ꓕꓲ ꓓꓴꓽ ꓙꓽ ꓥ꓿ ꓖꓳ ꓕꓯ ꓟ ꓦꓬꓼ ꓠꓬꓲ ꓪ ꓕꓳ ꓡ ꓢ ꓖꓶ ꓟꓽ ꓙꓳ ꓛꓱꓽ ꓧꓳ ꓓꓴ ꓖꓶ ꓟꓽ ꓙꓳˍ ꓥ꓿ ꓮ ꓐꓹ ꓟ ꓔꓯ ꓑꓰꓽ ꓕꓶꓻ ꓟꓬ ꓟ ꓡꓯꓸ ꓡꓰ ꓩꓴ ꓠꓬꓹ ꓪ ꓙꓳ ꓠꓽ ꓝꓲꓸ ꓑꓰꓸ ꓬꓰ ꓕꓲ ꓖꓳ ꓕꓯ ꓢꓲ ꓠꓬꓲ ꓕꓲ ꓠꓬꓲ ꓠꓬꓲ ꓪ ꓬꓲ ꓙꓰ ꓪꓴꓸ ꓡꓰ ꓗꓹ ꓥ꓿ ꓪꓴꓸ ꓕꓯ ꓮ ꓐꓽ ꓡꓯꓸ ꓘꓶꓸ ꓢꓲꓽ ꓙꓬ ꓟ ꓪꓴꓸ ꓡꓯꓸ ꓘꓶꓸ ꓢꓲꓽ ꓙꓬ ꓥ꓿ ꓖꓳ ꓡꓱ ꓥ ꓟꓲ ꓠꓬꓲꓸ ꓟꓲ ꓕꓯ ꓢꓲ ꓧꓪꓸ ꓓꓴꓽ ꓙꓽ ꓛꓲ ꓡ ꓕꓯ ꓠꓬ ꓪꓴ-ꓢ ꓟꓬꓱꓽ ꓑꓶꓸ ꓓꓴ ꓐꓴ ꓮ ꓐꓽ ꓪꓴ-ꓢ ꓟꓬꓱꓽ ꓗꓪ ꓣꓱꓽ ꓠ ꓬꓲ ꓠ ꓔ ꓟ ꓑꓶꓸ ꓓꓴ ꓪꓴ-ꓢ ꓟꓬꓱꓽ ꓬꓲ ꓠ ꓔ ꓟ ꓑꓶꓸ ꓓꓴ ꓤ ꓠꓱ ꓡꓯꓸ ꓥ ꓟꓲ ꓛꓬ ꓔꓲ ꓬꓲ ꓢꓲ ꓠꓬꓲ ꓟꓸ ꓒ ꓪꓴ ꓡꓰ ꓕꓲ ꓗꓪ ꓔꓬ ꓖꓴ ꓗꓪ ꓙꓰ ꓪꓴ-ꓢ ꓟꓬꓱꓽ ꓬꓰ ꓐꓯˍ ꓟ ꓡꓯꓸ ꓟ ꓡꓯꓸ ꓝꓲ ꓘꓶꓽ ꓔꓯ ꓠ ꓠꓹ ꓢꓲ ꓠꓬꓲ ꓪꓴ-ꓢ ꓟꓬꓱꓽ ꓗꓪ ꓢꓯꓼ ꓕꓵꓼ ꓔꓬ ꓐꓳ ꓐꓯˍ ꓟ ꓠꓬꓲꓸ ꓟꓲ ꓢꓲ ꓠꓬꓲ ꓮ ꓟꓶ ꓪꓴꓽ ꓡ ꓕꓯ ꓢꓲ ꓜꓽ ꓜꓲꓼ ꓡ ꓥ꓿ ꓕꓲ ꓪꓺꓼ ꓧꓪ ꓠꓬ ꓟꓸ ꓒ ꓪꓴ ꓠꓬꓲ ꓖꓪ ꓙꓴ ꓜꓲꓼ ꓓꓴ ꓬꓰ ꓥ꓿ ꓕꓲ ꓦ ꓐ ꓕꓲ ꓟ ꓕꓲ ꓧꓪ ꓕꓲ ꓟꓽ ꓗꓪ ꓓꓯ ꓡ ꓠꓬꓲ ꓟꓸ ꓒ ꓪꓴ ꓮꓽ ꓙꓵ ꓗꓪ ꓙꓴ ꓜꓲꓼ ꓓꓴ ꓡꓯ ꓐꓯ ꓕꓯ ꓥꓪ ꓠꓬ ꓖꓳ ꓕꓯ ꓠꓬ ꓥ ꓮ ꓐꓽ ꓖꓶ ꓬꓲ ꓐꓽ ꓟꓽ ꓙꓳ ꓢꓲ ꓕꓯ ꓬꓲ ꓐꓽ ꓟꓽ ꓙꓳ ꓢꓲ ꓥ꓿ ꓖꓳ ꓕꓯ ꓮꓽ ꓘꓶꓸ ꓓꓴꓽ ꓙꓽ ꓪꓴꓽ ꓧꓶ ꓙ ꓥ ꓮ ꓐꓽ ꓔꓯ ꓮ ꓡꓲ ꓐꓰ ꓢꓲ ꓖꓪ ꓖꓪ ꓙꓴ ꓜꓲꓼ ꓓꓴ ꓙꓰ ꓐꓯ ꓥꓪ ꓠꓴ ꓠꓬ ꓮ ꓐꓽ ꓠꓴ ꓕꓽ ꓙꓰ ꓖꓪ ꓙꓴ ꓜꓲꓼ ꓓꓴ ꓕꓽ ꓙꓰ ꓠꓴ ꓟꓽ ꓙꓰ ꓖꓶ ꓠꓲꓹ ꓑ ꓟꓸ ꓒ ꓪꓴ ꓬꓲ ꓪꓽ ꓑ ꓙꓽ ꓶ ꓬꓲ ꓪꓽ ꓠꓴ ꓔꓯ ꓕꓲ ꓚ ꓐꓯ ꓟꓸ ꓖꓶ ꓡ ꓪꓴ ꓕꓲ ꓓꓴꓽ ꓙꓽ ꓥ꓿ ꓮ ꓑ ꓗꓪ ꓛꓬꓼ ꓓꓻ ꓕꓲ ꓚꓱꓹ ꓟ ꓗꓪ ꓡ ꓐꓯ ꓠꓬ ꓗꓪ ꓟꓯꓼ ꓒ ꓗꓽ ꓔꓶꓸ ꓟ ꓗꓪ ꓮꓽ ꓘꓶꓸ ꓪꓴꓸ ꓕꓲ ꓔꓶꓸ ꓟ ꓗꓯꓼ ꓐꓽ ꓔ ꓪ ꓠꓬ ꓮꓽ ꓘꓶꓸ ꓦꓳꓽ ꓬꓰ ꓕꓲ ꓔꓶꓸ ꓟ ꓥꓳ ꓥ ꓖꓳ ꓟ ꓮꓽ ꓘꓶꓸ ꓡꓲ ꓙꓰ ꓟꓽ ꓓ ꓟ ꓕꓲ ꓔꓶꓸ ꓥ ꓟ ꓑꓶꓸ ꓓꓴ ꓮꓽ ꓘꓶꓸ ꓙꓽ ꓫꓸ ꓙ꓿ ꓖꓳ ꓡꓱ ꓥ ꓟꓲ ꓮ ꓐꓽ ꓠꓬ ꓠꓲꓹ ꓟ ꓟꓽ ꓙꓬ ꓥ ꓟꓴ ꓘꓴꓸ ꓔꓴ ꓔꓬ ꓕꓯ ꓥ ꓟꓲ ꓬꓲ ꓢꓯꓼ ꓗꓷ ꓟ ꓔꓯꓹ ꓢꓲ ꓠꓬꓲ ꓕꓲ ꓕꓲ ꓚꓱꓹ ꓗꓪ ꓙꓰ ꓡꓲ ꓙꓰ ꓠꓸ ꓠꓸ ꓟꓽ ꓔ ꓥ ꓟꓲ ꓗꓳꓸ ꓗꓪ ꓒ ꓪꓴꓸ ꓕꓲ ꓚꓱꓹ ꓗꓪ ꓥ ꓒ ꓪꓴꓸ ꓕꓲ ꓚꓱꓹ ꓗꓪ ꓶꓼ ꓮꓽ ꓘꓶꓸ ꓙ ꓖꓴ ꓛꓬꓻ ꓓꓻ ꓕꓲ ꓚꓱꓹ ꓟ ꓗꓪ ꓕꓯꓽ ꓢꓲ ꓮꓽ ꓘꓶꓸ ꓶꓼ ꓥ ꓣꓳ ꓙꓲ ꓚꓳ ꓢꓴ ꓠꓬ ꓢꓲ ꓪꓴꓸ ꓕꓲ ꓚꓱꓹ ꓗꓪ ꓕꓲ ꓡꓰ ꓮꓸ ꓟꓲ ꓢꓲ ꓟꓯꓼ ꓒ ꓗꓽ ꓔꓶꓸ ꓟ ꓔꓯ ꓡꓲ ꓙꓰ ꓠꓹ ꓟ ꓪꓴꓸ ꓡꓰ ꓢꓯꓼ ꓕꓵꓼ ꓢꓲ ꓠꓬꓲ ꓢꓯꓼ ꓕꓵꓼ ꓢꓲ ꓠꓬꓲ ꓕꓲ ꓗꓪ ꓛꓬꓻ ꓟꓽ ꓗꓪ ꓖꓪ ꓙꓲ ꓙꓲ ꓓꓴ ꓔ ꓪ ꓠꓹ ꓟ ꓪꓴꓸ ꓡꓰ ꓢꓯꓼ ꓕꓵꓼ ꓟ ꓔꓯ ꓥ ꓟꓲ ꓕꓲ ꓡꓰ ꓡꓳꓸ ꓪ ꓓꓻ ꓥ꓿ ꓧꓶꓸ ꓕꓯ ꓠꓬ ꓮꓽ ꓘꓶꓸ ꓜꓲ ꓜꓲ ꓟꓳꓻ ꓟꓳ ꓮꓽ ꓘꓶꓸ ꓟꓽ ꓢꓷꓸ ꓮꓽ ꓐꓽ ꓬꓰ ꓬꓰ ꓟ ꓔꓯ ꓮꓽ ꓘꓶꓸ ꓟꓽ ꓢꓷꓸ꓿ ꓖꓳ ꓥ ꓟꓲ ꓮ ꓟꓶ ꓣꓳ ꓮ ꓪꓴꓽ ꓡ ꓢꓲ ꓠꓬꓲ ꓣꓳ ꓤ ꓠꓱ ꓙꓳ ꓡ ꓐꓯ ꓕꓯ ꓠꓬ ꓮ ꓐꓽ ꓶ ꓧꓶꓸ ꓕꓯ ꓕꓲ ꓡꓲ ꓕꓲ ꓠꓬ ꓬꓰˍ ꓟ ꓠꓬ ꓥꓪ ꓡꓯꓸ ꓕꓲ ꓡꓲ ꓛꓬꓻ ꓦꓲ ꓕꓲ ꓡꓲ ꓬꓰˍ ꓟ ꓠꓬ ꓪꓴ-ꓢ ꓟꓬꓱꓽ ꓗꓪ ꓣꓱꓽ ꓙˍ ꓟ ꓑꓶꓸ ꓓꓴ ꓥ ꓐꓴ ꓐꓰ ꓠꓬꓲꓸ ꓟꓲ ꓥꓪ ꓥ ꓟꓲ ꓕꓲ ꓡꓲ ꓧꓪꓸ ꓛꓲ ꓡ ꓕꓲ ꓡꓲ ꓢꓲ ꓪ ꓓꓻ ꓥ꓿ ꓖꓳ ꓡꓱ ꓠꓬꓲ ꓠꓬꓲꓸ ꓟꓲ ꓥꓪ ꓚꓲ ꓛꓬ ꓠꓬ ꓥ ꓕꓯ ꓒ ꓐꓯ ꓐꓯ ꓛꓬ ꓬꓴ ꓗꓸ ꓢꓴ ꓐꓯ ꓬꓴ ꓗꓸ ꓢꓴ ꓗꓪ ꓪꓴꓽ ꓡ ꓢꓴ ꓥ ꓟ ꓑꓶꓸ ꓓꓴ ꓥ ꓪꓴꓽ ꓡ ꓢꓴ ꓡ ꓞꓳ ꓥ ꓟ ꓑꓶꓸ ꓓꓴ ꓮꓽ ꓐ ꓔꓯ ꓠꓲꓹ ꓠꓵ ꓐꓯˍ ꓟ ꓕꓱ ꓡꓰ ꓒꓬꓱꓽ ꓔꓳꓹ ꓟꓬ ꓔꓳꓹ ꓮꓽ ꓐ ꓔꓯ ꓥꓪ ꓠꓲꓹ ꓠꓵ ꓥ ꓐꓯˍ ꓟ ꓕꓲ ꓧꓪꓸ ꓡꓰ ꓟꓽ ꓐꓯ ꓚꓳ ꓥ꓿ ꓐꓯ ꓟꓽ ꓑꓶꓸ ꓥ ꓫꓸ ꓔꓳꓹ ꓥ꓿ ꓢꓴ ꓐꓯˍ ꓟ ꓟꓷꓽ ꓠꓷꓹ ꓘꓶꓽ ꓔꓳꓹ ꓛꓲ ꓓꓽ ꓟ ꓚꓱ ꓚꓱ ꓮ ꓡꓲ ꓐꓯ ꓓꓳ ꓡ ꓟꓽ ꓓ ꓕꓲ ꓔ ꓥ꓿ ꓖꓳ ꓡꓱ ꓥ ꓟꓲ ꓥ ꓠꓬꓲꓸ ꓟꓲ ꓟꓬꓱꓽ ꓙ ꓢꓴ ꓥ ꓟꓲ ꓕꓲ ꓗꓪ ꓬꓲ ꓙꓵꓻ ꓖꓶ ꓡ ꓟ ꓑꓶꓸ ꓓꓴ ꓠꓬꓲꓸ ꓟꓲ ꓠꓬ ꓥ ꓟꓽ ꓫꓸ ꓔꓴ ꓔꓴ ꓟꓯꓼ ꓘꓳ ꓩꓴ ꓪ ꓐꓰ ꓮꓽ ꓐ ꓒꓲ ꓡꓲ ꓟꓶ ꓔꓯ ꓘꓶꓸ ꓠꓲꓹ ꓠꓵ ꓡꓳ ꓐꓰ ꓥꓪ ꓠꓴꓽ ꓕꓲ ꓐꓯˍ ꓥꓳ ꓥ꓿ ꓥꓪ ꓑꓶꓸ ꓓꓴ ꓥ ꓬꓲ ꓙꓵꓻ ꓐꓱ ꓖꓶ ꓡ ꓢꓴ ꓟꓬꓱꓽ ꓙ ꓢꓴ ꓔꓯ ꓥ ꓟꓬꓽ ꓘꓶꓸ ꓫꓸ ꓟꓳ ꓥ꓿ ꓥꓪ ꓚꓲ ꓛꓬ ꓮꓽ ꓐ ꓕꓲ ꓣꓳˍ ꓡꓰ ꓙꓵꓻ ꓟ ꓧꓹ ꓟ ꓟꓽ ꓥ ꓥ꓿ ꓕꓲ ꓗꓪ ꓠꓬꓲꓸ ꓠꓸ ꓢꓴ ꓮꓽ ꓙꓵ ꓢꓴ ꓥ ꓟꓲ ꓮꓽ ꓐ ꓙꓳ ꓢꓴ ꓥ ꓟ ꓑꓶꓸ ꓓꓴ ꓥꓪ ꓚꓲ ꓛꓬ ꓙꓵꓻ ꓟ ꓠꓬ ꓕꓲ ꓣꓳ ꓡꓰ ꓕꓲ ꓣꓳ ꓮꓽ ꓐ ꓥ ꓟꓲ ꓕꓲ ꓗꓪ ꓦꓰꓼ ꓡ ꓢꓲ ꓥꓪ ꓫꓱ ꓫꓱ ꓬꓲ ꓙꓵꓻ ꓖꓶ ꓡ ꓢꓲ ꓠꓲ ꓠꓴ ꓪꓽ ꓔꓯ ꓕꓲ ꓡꓰ ꓐꓯ ꓝꓲˍ ꓥ ꓟꓲ ꓠꓴ ꓪꓽ ꓮꓽ ꓐ ꓚ ꓟꓲ ꓔꓯ ꓥ ꓠꓬ ꓮꓽ ꓐ ꓠꓴ ꓠꓲꓹ ꓔꓯ ꓠꓬ ꓮ ꓡꓲ ꓟ ꓥ ꓟꓲ ꓐꓯ ꓖꓴ ꓡꓰ ꓟꓽ ꓓ ꓐꓰ ꓥꓪ ꓚꓲ ꓛꓬ ꓥ ꓟꓲ ꓕꓲ ꓡꓰ ꓙꓵꓻ ꓡꓳ ꓥ꓿ ꓖꓳ ꓡꓱ ꓠꓬꓲ ꓠꓬꓲꓸ ꓟꓲ ꓬꓲ ꓟꓶꓽ ꓗꓪ ꓠꓬ ꓥ ꓣꓳ ꓮꓽ ꓐ ꓣꓱꓽ ꓢꓴ ꓕꓲ ꓣꓳ ꓡꓰ ꓕꓲ ꓣꓳ ꓔꓯ ꓥ ꓮꓽ ꓙꓵ ꓢꓴ ꓔꓯ ꓥ ꓪꓴ-ꓢ ꓡꓰ ꓡꓳꓸ ꓙ ꓔ ꓙ ꓟ ꓐꓰ ꓠꓬꓲ ꓙ ꓗꓪꓽ ꓫꓵꓽ ꓙ ꓟ ꓝꓮꓲ ꓠꓬ ꓶꓼ ꓤ ꓫꓱꓸ ꓤ ꓶꓼ ꓙꓳ ꓫꓱꓸ ꓙꓳ ꓶꓼ ꓥꓳꓽ ꓙꓴꓽ ꓖꓶˍ ꓟ ꓥ ꓠꓬ ꓜꓶꓽ ꓫꓵꓽ ꓟꓬꓽ ꓫꓵꓽ ꓢꓲ ꓠꓬꓲ ꓥ ꓚꓲ ꓛꓬ ꓤ ꓠꓱ ꓤ ꓫꓵꓸ ꓐꓰ ꓟꓶ ꓤ ꓚꓲ ꓛꓬ ꓕꓲ ꓦꓲ ꓢꓴ ꓐꓰ ꓟꓶ ꓤ ꓟꓶ ꓫꓵꓽ ꓫꓵꓽ ꓢꓯꓸ ꓔꓬ ꓪ ꓝꓲ ꓐꓰ ꓥꓪ ꓚꓲ ꓛꓬ ꓗꓪ ꓐꓰ ꓕꓲ ꓡꓰ ꓐꓯ ꓠꓲꓹ ꓫꓵˍ ꓡꓳ ꓥ꓿ ꓠ ꓠꓹ ꓢꓴ ꓮꓽ ꓙꓵ ꓢꓴ ꓕꓯ ꓢꓲ ꓗꓪ ꓪꓴ-ꓢ ꓢꓲ ꓡꓲ ꓟ ꓟꓶ ꓝꓲ ꓮꓽ ꓘꓶꓸ ꓫꓸ ꓟꓳ ꓥ꓿